ꓢꓲ ꓫꓬ ꓕꓳ ꓶ ꓗꓪ ꓣꓳ ꓔꓯ ꓕꓽ ꓙꓳ ꓐꓰ ꓮ ꓟꓬ ꓐꓰ ꓔꓬ ꓡꓳ꓿ ꓣꓳ ꓠꓬ ꓬꓲ ꓚꓱꓹ ꓮ ꓟꓬ ꓫꓵꓽ ꓗꓪ ꓐꓰ ꓙꓳ ꓔꓬ ꓡ꓿ ꓧꓪ ꓗꓴ ꓓꓵ ꓠꓴ ꓫꓵꓽ ꓠꓻ ꓔꓬ ꓟ ꓙꓳ ꓔꓬ ꓡ꓿ ꓟꓽ ꓥ ꓠꓬ ꓶꓻ ꓡꓰ ꓑꓶꓸ ꓓꓴ ꓙꓳ ꓔꓬ ꓡ꓿ ꓟꓽ ꓥ ꓠꓬ ꓔꓬ ꓦꓲ ꓥꓪ ꓒꓴ ꓘꓶꓽ ꓟꓽ ꓐ ꓡ ꓟ ꓑꓶꓸ ꓓꓴ ꓙꓲ ꓫꓸ ꓔꓬ ꓡ꓿ ꓕꓱ ꓡꓱ ꓮ ꓟꓬ ꓫꓵꓽ ꓙꓳ ꓟ ꓥ ꓡꓳ꓿ ꓖꓳ ꓡꓱ ꓥ ꓟꓲ ꓕꓱ ꓡꓱ ꓙꓳ ꓠꓬꓲ ꓐꓰ ꓮ ꓡꓲ ꓐꓲ ꓚ ꓫꓵꓽ ꓓꓴ ꓥ ꓡ ꓐꓰ ꓠꓬ ꓪꓴ-ꓢ ꓠꓬ ꓣꓳ ꓔꓯ ꓬꓲ ꓠꓯꓸꓼ ꓗꓪ ꓡ ꓠꓹ ꓟ ꓘꓴˍ ꓡꓳ꓿ ꓣꓳ ꓙꓳ ꓓꓴ ꓙꓲ ꓫꓸ ꓓꓴ ꓙꓳˍ ꓟ ꓙꓲ ꓗꓪ ꓪꓴ-ꓢ ꓡꓰ ꓙꓳˍ ꓟ ꓔꓯ ꓙꓵꓻ ꓠꓲꓹ ꓐꓲ ꓕꓲ ꓚ ꓚ ꓫꓵꓽ ꓐ ꓡ ꓠꓹ ꓟ ꓣꓳ ꓔꓯ ꓬꓲ ꓙ ꓟ ꓥꓳ꓿ ꓣꓳ ꓠꓬ ꓟꓲ ꓠꓯ ꓞꓳ ꓤ ꓥ ꓟ ꓡꓰ ꓐꓰ ꓣꓳ ꓙꓳˍ ꓟ ꓠꓲꓹ ꓟ ꓔꓯ ꓮ ꓡꓲ ꓕꓲ ꓣꓳ ꓥ ꓟꓲ ꓡꓲ ꓙꓲ ꓟꓽ ꓐ ꓡ꓿ ꓖꓳ ꓡꓱ ꓥ ꓟꓲ ꓪꓴ-ꓢ ꓠꓬ ꓟꓬꓽ ꓠꓬꓲ ꓪꓽ ꓡꓳ꓿ ꓣꓳ ꓕꓱ ꓡꓱ ꓔꓳꓹ ꓜꓳꓽ ꓟ ꓙꓲ ꓗꓪ ꓣꓳ ꓐꓰ ꓔꓬ ꓟ ꓥꓳ꓿ ꓣꓳ ꓐꓰ ꓔꓬ ꓟ ꓪꓴꓸ ꓠꓬꓲ ꓣꓳ ꓙꓳˍ ꓟ ꓗꓪ ꓐꓰ ꓙꓵꓻ ꓠꓲꓹ ꓐꓲ ꓕꓲ ꓚ ꓚ ꓫꓵꓽ ꓠꓹ ꓟ ꓢꓶꓽ ꓪꓽ ꓖꓶˍ ꓡꓳ꓿ ꓬꓲ-ꓢ-ꓬ ꓕꓳ ꓶ 41 ꓕꓱ 10 ꓞꓲ ꓗꓪ ꓥꓪ ꓠꓬ ꓠꓴ ꓪꓯꓼ ꓐꓰ ꓔꓬ ꓠꓬꓲ ꓕꓽ ꓙꓳ꓿ ꓮ ꓡꓲꓳ ꓐꓰ ꓠꓬ ꓥꓪ ꓠꓽ ꓠꓴ ꓪꓽ ꓪꓴ-ꓢ ꓥꓳ꓿ ꓥꓪ ꓡꓰ ꓠꓴ ꓪꓽ ꓔꓯ ꓢꓰꓼ ꓦꓳ ꓖꓶ ꓢꓲ ꓬꓲꓼ ꓙ ꓥꓳ꓿ ꓠꓴ ꓪꓽ ꓔꓯ ꓡꓳꓸ ꓙ ꓢꓲ ꓥꓪ ꓡꓰ ꓙ ꓡꓰ ꓔ ꓙ ꓥꓳ꓿ ꓟꓴꓽ ꓗꓪ ꓕꓳ ꓶ 23 ꓕꓱ 4 ꓞꓲ ꓗꓪ ꓥꓪ ꓠꓬ ꓠꓲꓹ ꓞꓲꓸ ꓟ ꓫꓵꓻ ꓥꓳꓽ ꓡꓳꓸ ꓘꓴꓽ ꓗꓪ ꓫꓵꓽ ꓗꓳꓸ ꓙꓰ ꓥ ꓟꓲ ꓠꓴ ꓠꓽ ꓥꓪ ꓐꓰ ꓔꓬ ꓠꓬꓲ ꓥꓶˍ ꓟ ꓮꓸ ꓫꓵ ꓔꓯˍ ꓟꓲ ꓥꓪ ꓙꓳ ꓟꓽ ꓛꓵ꓿ ꓠꓴ ꓙ ꓥꓪ ꓐꓰ ꓠꓴ ꓔꓳꓹ ꓔ ꓡꓰ ꓥꓪ ꓔꓯ ꓠꓲꓹ ꓟ ꓗꓴ ꓖꓶˍ ꓡꓳ꓿ ꓬꓳ-ꓦ ꓕꓳ ꓶ 14 ꓕꓱ 27 ꓞꓲ ꓗꓪ ꓠꓴ ꓪꓽ ꓔꓯ ꓥꓪ ꓢꓲ ꓡꓲ ꓟ ꓗꓷ ꓔ ꓬꓰˍ ꓥꓳ꓿ ꓥꓪ ꓢꓲ ꓡꓲ ꓟ ꓠꓴ ꓪꓽ ꓔꓯ ꓗꓷˍ ꓥꓳ꓿ ꓠꓴ ꓪꓽ ꓔꓯ ꓥꓪ ꓖꓶˍ ꓟ ꓢꓲ ꓡꓲ ꓟ ꓠꓬ ꓟꓲ ꓠꓯ ꓡꓰ ꓖꓶˍ ꓟ ꓢꓲ ꓡꓲ ꓟ ꓡꓰ ꓐꓰ ꓟꓽ ꓗꓹ꓿ ꓠꓴ ꓪꓽ ꓠꓲꓹ ꓟ ꓕꓽ ꓫꓸ ꓙꓳˍ ꓟꓲ ꓕꓽ ꓙꓳ꓿ ꓦꓲ-ꓐꓱ-ꓣꓴ ꓕꓳ ꓶ 13 ꓕꓱ 6 ꓞꓲ ꓗꓪ ꓖꓳ ꓡꓱ ꓠꓬꓲ ꓣꓳ ꓠꓬ ꓠꓲꓹ ꓪꓴꓽ ꓪꓴꓽ ꓡꓰ ꓢꓲ ꓒꓽ ꓠꓽ ꓥꓪ ꓔꓯ ꓬꓲꓻ ꓙ ꓢꓴ ꓥ ꓠꓬꓲ ꓥꓪ ꓟꓽ ꓙꓳ꓿ ꓞꓳ ꓤ ꓡꓰ ꓥꓪ ꓔꓯ ꓮ ꓡꓲ ꓬꓰ ꓐ ꓡ ꓢꓰꓽ ꓐꓰ ꓐꓯ ꓐ ꓡ ꓡꓳ꓿ ꓙꓲ ꓗ ꓐꓰ ꓟꓸ ꓕꓳ ꓶ 3 ꓕꓱ 22 ꓞꓲ ꓗꓪ ꓠꓴ ꓐꓱ ꓶ ꓓꓴꓽ ꓙ ꓢꓴ ꓠꓬ ꓪꓴ-ꓢ ꓥ ꓠꓬꓲ ꓬꓲ ꓪꓽ ꓔꓯ ꓕꓽ ꓙꓳ ꓐꓰ ꓗꓷ ꓗꓷ꓿ ꓡꓴꓽ ꓘꓹ ꓕꓳ ꓶ 12 ꓕꓱ 32 ꓞꓲ ꓗꓪ ꓮ ꓣꓳ ꓜꓴ ꓙꓽꓳ ꓕꓽ ꓙꓳ꓿ ꓮ ꓡꓲꓳ ꓐꓰ ꓠꓬ ꓠꓴ ꓪꓽ ꓐꓹ ꓐ ꓠꓽ ꓬꓲ ꓗꓪꓽ ꓠꓴ ꓪꓽ ꓔꓯ ꓖꓶ ꓠꓲꓹ ꓒꓴˍ ꓡꓳ꓿ ꓡꓴꓽ ꓘꓹ ꓕꓳ ꓶ 12 ꓕꓱ 7 ꓞꓲ ꓗꓪ ꓠꓴ ꓪꓽ ꓪꓴꓸ ꓞꓱꓼ ꓟꓲ ꓮꓽ ꓙꓵ ꓵ ꓓ ꓠꓬ ꓙꓳ ꓟꓽ ꓛꓵ꓿ ꓮ ꓡꓲꓳ ꓐꓰ ꓠꓬ ꓠꓴ ꓪꓽ ꓠꓽ ꓠꓬꓲꓸ ꓛꓬ ꓡꓯꓼ ꓮꓽ ꓟꓬꓹ ꓟ ꓢꓶꓸ ꓟꓽ ꓞꓲ ꓒꓴˍ ꓡꓳ꓿ ꓠꓻ ꓡꓳ ꓘꓳ ꓣꓴ ꓢ ꓙꓲ ꓔꓯ ꓮꓽ ꓗꓷ ꓫꓸ ꓟꓳ꓿ ꓐꓰ ꓡꓳ ꓬꓰˍ ꓟ ꓢꓲ ꓫꓬ ꓕꓳ ꓶ ꓞꓲ ꓗꓪ ꓐꓰ ꓦ ꓢꓰꓼ ꓪꓽ ꓣꓳ ꓔꓱꓹ ꓬꓲꓼ ꓡꓯ ꓮꓽ ꓙꓵ ꓢꓴ ꓧꓪꓸ ꓧꓪ꓿